ꓢꓲ ꓫꓬ ꓕꓳ ꓶ ꓗꓪ ꓬꓰ-ꓠ ꓠꓬ ꓮꓽ ꓟ ꓥ ꓡ꓿ ꓬꓰ-ꓠ ꓔꓯ ꓠꓬ ꓧꓪ ꓒꓴ ꓫꓵꓽ ꓥꓳ ꓗꓪ ꓐꓰ ꓮꓽ ꓠ ꓐꓰ ꓑꓯ ꓟ ꓥ ꓡꓳ꓿ ꓬꓰ-ꓠ ꓔꓯ ꓢꓲ ꓫꓬ ꓕꓳ ꓶ ꓗꓪ ꓟꓷꓽ ꓠꓷꓹ ꓝꓸ ꓟ ꓕꓲ ꓣꓳ ꓥ ꓡꓳ ꓐꓰ ꓟꓳꓸ ꓖꓶ ꓔ ꓟ ꓥ ꓢꓲ ꓠꓬꓲ ꓬꓲ ꓠꓬ ꓢ ꓠꓱ ꓤ ꓢꓲ ꓒꓽ ꓬꓰ-ꓢꓴ ꓕꓯ ꓜꓲ ꓡꓯꓽ ꓘꓳ ꓪ ꓢꓴ ꓕꓲ ꓣꓳ ꓥ ꓡꓳ꓿ ꓬꓲ ꓠꓬ ꓩ-ꓠꓴ-ꓡꓲ ꓬꓰˍ ꓟꓲ ꓥ ꓢꓲ ꓬꓹ-ꓫꓴ ꓕꓲ ꓪꓳꓼ ꓢꓴ ꓥ ꓡꓳ꓿ ꓬꓰ-ꓠ ꓑꓯ ꓟ ꓠꓬ ꓣꓱꓽ ꓛꓰ ꓔꓯ ꓑꓯ ꓟ ꓥ ꓪ꓿ ꓬꓰ-ꓠ ꓬꓲ ꓟꓸ ꓟꓲ ꓔꓯ ꓡꓴꓽ ꓘꓹ ꓕꓳ ꓶ 8 ꓝꓲꓸ 3 ꓝꓲ ꓗꓪ ꓟꓳꓼ ꓪ ꓓꓻˍ ꓟ ꓥ ꓡꓳ꓿ ꓢꓲ ꓫꓬ ꓦꓲ ꓗꓪ ꓬꓰ-ꓠ ꓠꓬ ꓮ ꓐꓲ ꓤ ꓬꓰ-ꓢꓴ ꓔꓯ ꓟꓳꓻ ꓡꓰˍ ꓕꓯ ꓬꓲ ꓤꓶꓻ ꓠꓬ ꓣꓱꓽ ꓛꓰ ꓐꓰ ꓐꓲ ꓞꓹ ꓡꓰ ꓟ ꓔꓯ ꓣꓳ ꓟꓳꓼ ꓪ ꓓꓻˍ ꓟ ꓥ ꓡꓳ꓿ ꓡꓴꓽ ꓘꓹ ꓕꓳ ꓶ 2 ꓕꓱ 36 ꓝꓲ ꓗꓪ ꓟꓷꓽ ꓠꓷꓹ ꓝꓸ ꓟ ꓬꓰ-ꓠ ꓠꓬꓲ ꓔ ꓟ ꓞꓳ ꓟꓳꓽ ꓟ ꓕꓲ ꓣꓳ ꓗꓳ ꓗꓪ ꓔꓬ ꓡꓳ ꓐꓰ ꓑꓯ ꓔ ꓡꓳ꓿ ꓬꓰ-ꓠ ꓠꓬ ꓮꓽ ꓟꓬꓹ ꓣꓳ ꓟꓽ ꓚꓳ ꓟ ꓤ ꓟꓶ ꓤ ꓟꓷꓽ ꓠꓷꓹ ꓝꓸ ꓢꓴ ꓐꓴ ꓘꓴ ꓗꓪ ꓟ ꓕꓲ ꓣꓳ ꓥ ꓡꓳ꓿ ꓠꓱꓸ ꓐꓯꓼ ꓤ ꓟꓶ ꓤ ꓟꓷꓽ ꓠꓷꓹ ꓝꓸ ꓢꓴ ꓐꓴ ꓠꓬ ꓟꓳ-ꓫꓲ ꓬꓲ ꓮꓸ ꓚꓰꓼ ꓟꓲ-ꓡꓲ-ꓬ꓾ ꓑꓯ ꓟꓳ ꓫꓬ ꓟ ꓔꓷ-ꓐꓳ-ꓣ꓾ ꓫꓲ-ꓡꓲ-ꓠꓷ ꓬꓲ ꓤ ꓟꓶ ꓩꓴ-ꓡ-ꓔ꓾ ꓬꓲ-ꓢ-ꓬ ꓬꓲ ꓤ ꓟꓶ ꓐꓰ ꓒꓲ-ꓡꓲ ꓬꓲ ꓮꓸ ꓟꓲ ꓡꓲ ꓣꓳ ꓐꓴ ꓥ ꓡꓳ꓿ ꓬꓲ ꓠꓬ ꓞꓳ ꓟꓳꓽ ꓟ ꓥ ꓡꓳ꓿ ꓬꓲ ꓠꓬ ꓬꓲ ꓦꓲ ꓢꓲ ꓒꓽ ꓐꓰ ꓫꓵꓻ ꓘꓳꓼ ꓞꓲ ꓡꓰ ꓔꓬ ꓗꓷ ꓢꓲ ꓗꓸ ꓠꓯ ꓬꓲ ꓕꓲ ꓤꓶꓻ ꓡꓱꓸ ꓗꓪ ꓬꓲ ꓠꓬ ꓟꓶꓽ ꓛꓵꓽ ꓟ ꓒꓬꓱꓼ ꓡ ꓗꓷ ꓟ ꓥ ꓡꓳ꓿ ꓬꓲ ꓠꓬ ꓟꓶꓽ ꓛꓵꓽ ꓟ ꓤꓶꓻ ꓗꓪ ꓬꓲ ꓦꓬꓼ ꓠꓬꓲ ꓟꓶ ꓤ ꓗꓳꓸ ꓗꓷ ꓢꓲ ꓢꓲ ꓫꓬ ꓦꓲ ꓗꓪ ꓪꓴ-ꓢ ꓟꓲꓽ ꓙꓬ ꓗꓪ ꓟꓬꓱꓽ ꓬꓰ ꓗꓷ ꓟ ꓥ ꓡꓳ꓿ ꓬꓲ ꓠꓽ ꓮ ꓕꓯꓽ ꓟꓲ ꓪꓴ-ꓢ ꓟꓲꓽ ꓙꓬ ꓗꓪ ꓐꓰ ꓟꓽ ꓓꓳ ꓙꓰ ꓙꓰ ꓙꓽ ꓓꓴ ꓝꓲˍ ꓟ ꓐꓰ ꓪꓽ ꓘꓴˍ ꓟ ꓡꓰ ꓟꓳꓻ ꓡꓳꓸ ꓢ ꓘꓪ ꓪꓴ-ꓢ ꓔꓯ ꓣꓱꓽ ꓙ ꓡꓳ꓿ ꓬꓲ ꓠꓬ ꓮ ꓡꓲ ꓗꓪ ꓟꓲ ꓟꓽ ꓙꓰ ꓟꓽ ꓠꓽ ꓠ ꓪꓴ-ꓢ ꓔꓯ ꓣꓱꓽ ꓙˍ ꓟ ꓪꓴꓸ ꓠꓬꓲ ꓡꓳꓸ ꓬꓰˍ ꓕꓯ ꓬꓲ ꓠꓬ ꓚꓳ ꓢꓲ ꓒꓽ ꓔꓯ ꓟꓳꓻ ꓪ ꓡꓰˍ ꓟ ꓠꓬ ꓬꓲ ꓐꓱ ꓶ ꓡꓯꓼ ꓫꓴ ꓓꓽ ꓟ ꓕꓲ ꓟ ꓥ ꓡꓳ꓿ ꓬꓲ ꓮꓽ ꓟꓬꓹ ꓘꓳ ꓣꓱꓽ ꓙ ꓗꓷ ꓟ ꓠꓬ ꓬꓲ ꓟꓶ ꓤ ꓥꓳ ꓡꓳꓸ ꓔꓬ ꓟ ꓟꓲ-ꓢ-ꓬ ꓔꓯ ꓟꓳꓻ ꓪ ꓡꓰ ꓟ ꓥ ꓡꓳ꓿ ꓟ-ꓡꓲ ꓐꓰ ꓬꓳ-ꓢꓷ ꓠꓬ ꓘꓶꓽ ꓫꓵꓻ ꓡꓱꓸ ꓦꓬꓼ ꓠꓬꓲ ꓗꓪ ꓟ ꓢꓲ ꓒꓽ ꓙꓱꓽ ꓗ ꓗꓪ ꓐꓯ ꓔ ꓟ ꓕꓲ ꓡꓰ ꓤ ꓠꓱ ꓤ ꓬꓰ-ꓢꓴ ꓐꓰ ꓕꓲ ꓪꓽ ꓢꓲꓽ ꓫꓬ ꓦꓲ ꓗꓪ ꓡ ꓡꓳ꓿ ꓢꓲꓽ ꓫꓬ ꓟ ꓔꓲ ꓓꓴ ꓐꓰ ꓬꓲ ꓪꓽ ꓤ ꓪꓴꓽ ꓥ ꓟ ꓬꓰ-ꓢꓴ ꓔꓯ ꓪꓴ-ꓢ ꓔꓯ ꓔꓲ ꓗꓷ ꓠꓹ ꓟ ꓥ ꓡꓳ꓿ ꓬꓲ ꓪꓽ ꓖꓳ ꓗꓪ ꓔꓬ ꓕꓯ ꓢꓲ ꓟꓲ ꓟꓬꓱ ꓔ ꓢꓴ ꓕꓲ ꓣꓳ ꓠꓬ ꓬꓰ-ꓢꓴ ꓔꓯ ꓬꓲ ꓡꓯꓼ ꓖꓳ ꓗꓪ ꓔꓯꓹ ꓔ ꓢꓲ ꓪꓴ-ꓢ ꓔꓯ ꓫꓱꓸ ꓗꓷ ꓢꓲ ꓠꓬꓲ ꓟ-ꓡꓲ ꓐꓰ ꓗꓴꓸ ꓜꓲꓼ ꓙꓳˍ ꓟ ꓟꓷꓽ ꓠꓷꓹ ꓝꓸ ꓖꓶˍ ꓡꓳ꓿ ꓖꓳ ꓕꓲ ꓚꓵꓹ ꓗꓪ ꓬꓰ-ꓠ ꓥ ꓟꓲ ꓢꓲꓽ ꓫꓬ ꓦꓲ ꓗꓪ ꓓꓵꓽ ꓡ ꓡꓳ꓿ ꓬꓲ ꓠꓬ ꓟꓶ ꓤ ꓥꓳ ꓡꓳꓸ ꓔꓬ ꓟ ꓚꓳ ꓢꓲ ꓒꓽ ꓠꓬ ꓬꓰ-ꓢꓴ ꓥ ꓟ ꓔꓯ ꓢꓲ ꓙ ꓟꓳ ꓙ ꓗꓷ ꓢꓲ ꓪꓴ-ꓢ ꓔꓯ ꓫꓸ ꓟꓳˍ ꓡꓳ꓿ ꓡꓴꓽ ꓘꓹ ꯊꓳ ꓶ 2 ꓕꓱ 38 ꓝꓲ ꓗꓪ ꓐꓯ ꓔ ꓟ ꓠꓬ ꓬꓲ ꓠꓬ ꓪꓴ-ꓢ ꓔꓯ ꓫꓸ ꓟꓳ ꓗꓷ ꓢꓲ ꓠꓬꓲ ꓙꓱ-ꓣꓴ-ꓢ-ꓡꓱ ꓔꓯ ꓫꓴꓹ ꓣꓴˍ ꓟ ꓔꓯ ꓦꓴ ꓠꓬꓹ ꓢꓴ ꓮꓽ ꓙꓵ ꓔꓯ ꓫꓴꓹ ꓣꓴ ꓢꓴ ꓠꓬ ꓤ ꓠꓱ ꓤ ꓕꓱ ꓟ ꓥꓳ ꓐꓰ ꓐꓯ ꓖꓶˍ ꓡꓳ꓿ ꓟꓷꓽ ꓠꓷꓹ ꓝꓸ ꓟ ꓬ-ꓠ ꓠꓬ ꓮꓸ ꓠꓬꓲ ꓡꓴ ꓕꓴ ꓗꓪ ꓦꓵꓻ ꓡ ꓗꓷ ꓟ ꓞꓳ ꓫꓵꓽ ꓤ ꓬꓰ-ꓢꓴ ꓔꓯ ꓫꓱꓸ ꓖꓶ ꓓꓳ ꓟꓳ ꓢꓴ ꓮꓸ ꓔꓲꓸ ꓤ ꓟ ꓘꓴ ꓗꓪ ꓟ ꓕꓲ ꓣꓳ ꓥ ꓡꓳ꓿ ꓝꓲˍ ꓟ ꓓꓳꓽ ꓠꓬ ꓐꓯ ꓑꓶ ꓓꓴ ꓥ ꓢꓲ ꓬ-ꓠ ꓠꓬ ꓝꓲˍ ꓟ ꓓꓳꓽ ꓔꓯ ꓟꓲ-ꓢ-ꓬ ꓔꓯ ꓥꓳ ꓡꓳꓸ ꓔꓬ ꓢꓴ ꓮꓽ ꓙꓵ ꓔꓯ ꓐꓯ ꓟꓸ ꓖꓶˍ ꓡꓳ꓿ ꓫꓴꓹ ꓣꓴ ꓢꓴ ꓠꓬ ꓬꓯꓼ ꓡ ꓗꓷꓳ꓿ ꓟꓷꓽ ꓠꓷꓹ ꓝꓸ ꓘꓶꓽ ꓠꓬ ꓐꓲ ꓡꓰꓳ꓿ ꓝꓮꓲ ꓬ-ꓠ ꓠꓬ ꓕꓱ ꓟ ꓔꓯ ꓟꓳꓻ ꓪ ꓡꓰ ꓠꓬꓲ ꓶꓼ ꓙꓳ ꓫꓱ ꓙꓳˍ ꓡꓳ꓿